ꓙꓵꓻ ꓠꓬꓲˍ ꓐꓰ ꓦ ꓕꓲ ꓒꓳꓹ ꓗꓪ ꓕꓶꓻ ꓞꓹ ꓟ ꓐꓰ ꓟꓽ ꓕꓶꓻ ꓞꓹ ꓟ ꓔꓯ ꓜꓲ ꓜꓲ ꓟꓳꓻ ꓟꓳꓻ ꓢꓷꓸ ꓡꓰ ꓠꓬ ꓮ ꓡꓲ ꓫꓵꓽ ꓔꓯ ꓜꓳꓻ ꓠꓯꓹ ꓡ ꓟꓽ ꓜꓳꓻ ꓠꓯꓹ ꓡ ꓐꓯˍ ꓟ ꓔꓯ ꓢꓷꓼ ꓡ ꓥꓳ꓿ ꓟꓲ ꓠꓯ ꓗꓪ ꓢꓰꓹ ꓔꓬ ꓕꓯ ꓟꓽ ꓔꓵꓹ ꓞꓹ ꓟ ꓧꓪꓽ ꓖꓳ ꓓꓱ ꓕꓱ ꓟ ꓔꓯ ꓕꓲ ꓠꓬꓲ ꓡꓰ ꓕꓲ ꓠꓬꓲ ꓢꓴ ꓡꓳꓸ ꓐꓲ ꓠ ꓢꓴ ꓠꓬꓲ ꓠꓹ ꓢ ꓠ ꓐꓲ ꓫꓴꓽ ꓔꓬ ꓟ ꓡꓰ ꓐꓰ ꓣꓳ ꓙꓵꓻ ꓠꓬꓲˍ ꓐꓰ ꓦ ꓕꓲ ꓒꓳꓹ ꓠꓲꓹ ꓘꓴꓽ ꓗꓪ ꓥ ꓟꓲ ꓢꓲꓽ ꓢꓲꓽ ꓫꓬꓻ ꓫꓬ ꓮꓽ ꓘꓶꓸ ꓡꓳꓸ ꓐꓲ ꓠ ꓛꓬꓻ ꓦ ꓠꓽ ꓗ ꓟ ꓥ ꓡꓳ꓿ ꓕꓲ ꓗ ꓕꓲ ꓧꓪꓹ ꓣꓳ ꓐꓴ ꓠꓬ ꓟꓽ ꓕꓶꓻ ꓞꓹ ꓟ ꓧꓪꓽ ꓖꓳ ꓓꓱ ꓕꓱ ꓟ ꓔꓯ ꓕꓲ ꓠꓬꓲ ꓡꓰ ꓕꓲ ꓠꓬꓲ ꓡꓳꓸ ꓐꓲ ꓠ ꓬꓲ ꓔꓬ ꓥ ꓟꓲ ꓕꓲ ꓞꓲꓼ ꓕꓲ ꓒ ꓕꓶꓻ ꓞꓹ ꓟ ꓦ ꓕꓲ ꓒꓳꓹ ꓔꓯ ꓟꓲ ꓡꓰ ꓔꓬ ꓡꓳ꓿ ꓧꓪꓽ ꓖꓳ ꓓꓱ ꓐꓱ ꓶ ꓜꓽ ꓓꓴ ꓖꓪꓽ ꓓꓴ ꓔꓯ ꓡꓰ ꓢꓯꓼ ꓕꓴ ꓢꓲ ꓦ ꓕꓲ ꓒꓳꓹ ꓔꓯ ꓟꓲ ꓡꓲ ꓗꓷ ꓟ ꓬꓲ ꓙꓵꓻ ꓮꓽ ꓟꓬꓹ ꓗꓷ ꓡꓰ ꓟ ꓥ ꓡꓳ꓿ ꓖꓳ ꓟ ꓑꓳꓸ ꓓꓴ ꓢꓲ ꓒꓽ ꓬꓰ-ꓢꓴ ꓡꓰ ꓠꓬꓲꓸ ꓠꓬꓲ ꓮ ꓡꓲ ꓫꓵꓽ ꓔꓯ ꓜꓳꓻ ꓠꓯꓹ ꓟ ꓟꓽ ꓜꓳꓻ ꓠꓯꓹ ꓟ ꓔꓯ ꓕꓱ ꓡꓱ ꓐꓯ ꓟꓴ ꓖꓶ ꓔ ꓬꓰ ꓟ ꓥ ꓡꓳ꓿ ꓧꓪꓽ ꓖꓳ ꓓꓱ ꓕꓲ ꓒꓳꓹ ꓔꓯ ꓗꓪꓽ ꓫꓵꓽ ꓢꓲ ꓦ ꓕꓲ ꓒꓳꓹ ꓔꓯ ꓞꓳꓸ ꓡꓰ ꓠꓹ ꓟ ꓟꓽ ꓬꓰ ꓬꓰ ꓣꓳ ꓧꓪꓽ ꓖꓳ ꓓꓱ ꓠꓲꓹ ꓡꓶꓽ ꓔꓯ ꓡꓳ ꓩꓴ ꓢꓲ ꓕꓲ ꓞꓲꓼ ꓕꓲ ꓑ ꓢꓯꓼ ꓟꓬ ꓟꓶ ꓠꓹ ꓟ ꓐꓱ ꓶ ꓠꓬꓲꓸ ꓠꓬꓲ ꓢꓲꓽ ꓫꓬ ꓕꓳ ꓶ ꓗꓪ ꓐꓰ ꓣꓳ ꓔꓯ ꓬꓲꓼ ꓠꓬꓲ ꓖꓶ ꓔ ꓟ ꓥ ꓡꓳ꓿ ꓖꓳ ꓟ ꓑꓶꓸ ꓓꓴ ꓠꓲꓹ ꓠꓴˍ ꓟ ꓬꓲꓼ ꓤ ꓠꓬꓲ ꓤ ꓐꓴ ꓟꓽ ꓕꓶꓻ ꓞꓹ ꓟ ꓣꓳ ꓧꓪꓽ ꓖꓳ ꓓꓱ ꓠꓲꓹ ꓡꓶꓽ ꓔꓯ ꓛꓳ ꓠꓯꓹ ꓡ ꓣꓳ ꓓꓴꓽ ꓙꓽ ꓓꓴ ꓬꓲꓼ ꓡꓯ꓿ ꓠꓬꓲꓸ ꓠꓬꓲ ꓟꓽ ꓕꓶꓻ ꓞꓹ ꓟ ꓣꓳ ꓧꓪꓽ ꓖꓳ ꓓꓱ ꓠꓲꓹ ꓡꓶꓽ ꓣꓳ ꓧꓪꓽ ꓖꓳ ꓓꓱ ꓡꓳꓸ ꓐꓲ ꓠꓹ ꓟ ꓐꓱ ꓶ ꓢꓰ ꓕꓴ ꓔꓬ ꓥꓳ ꓐꓯ ꓠꓬ ꓠꓬꓲꓸ ꓠꓬꓲ ꓓꓴꓽ ꓙꓽ ꓒꓳꓹ ꓡꓰ ꓡ ꓢꓲ ꓠꓬꓲ ꓕꓲ ꓞꓲꓼ ꓕꓲ ꓑ ꓕꓶꓻ ꓞꓹ ꓟ ꓕꓲ ꓞꓲꓼ ꓕꓲ ꓑ ꓢꓲ ꓡꓲ ꓗꓸ ꓛꓲˍ ꓟ ꓟꓴꓽ ꓗꓪ ꓗꓴꓷꓼ ꓗꓪ ꓛꓲ ꓠꓹ ꓟ ꓐꓱ ꓶ ꓣꓳ ꓦ ꓕꓲ ꓒꓳꓹ ꓔꓯ ꓥ ꓟꓲ ꓢꓰ ꓕꓴ ꓙꓰ ꓓꓴ ꓬꓲꓼ ꓡꓯ ꓐꓰ ꓮꓽ ꓙꓵ ꓢꓴ ꓔꓯ ꓢꓰ ꓖꓶ ꓩꓴ ꓡ ꓥꓳ꓿ ꓮꓽ ꓙꓵ ꓢꓴ ꓧꓪ ꓧꓪ ꓔꓬ꓿